ꓮꓸ ꓛꓲ ꓢꓶ ꓧꓪ ꓧꓪ ꓪꓴ-ꓢ ꓠꓬ ꓣꓳ ꓜꓶꓻ ꓠꓯꓸꓼ ꓗꓪ ꓒꓳꓹ ꓡꓰ ꓠꓹ ꓟ ꓐꓱ ꓶ ꓘꓴˍ ꓟ ꓥꓳ ꓡꓳꓹ ꓬꓰˍ ꓟ ꓠꓽ ꓫꓵꓽ ꓠꓬꓲ ꓮꓠ-ꓙꓲ-ꓡꓴ-ꓢ ꓐꓯˍ ꓟ ꓙꓵꓽ ꓗꓪ ꓔꓲ ꓒ ꓪ ꓔꓲ ꓑꓳ ꓩ-ꓣ-ꓢꓲ ꓡꓰ ꓣꓳ ꓠꓲꓹ ꓟ ꓔꓯ ꓪꓴ-ꓢ ꓐꓰ ꓣꓳ ꓙꓳ ꓒꓰꓹ ꓐꓴ ꓔꓯ ꓠꓴ ꓠꓲꓹ ꓙꓳ ꓠꓹ ꓟ ꓬꓲ ꓙꓲ ꓥꓳ ꓐꓰ ꓙꓲ-ꓢꓴ ꓢꓲ ꓤ ꓐꓴ ꓔꓯ ꓕꓱ ꓡꓰ ꓐꓯˍ ꓟ ꓥꓳ꓿ ꓟ-ꓘꓳ ꓔꓳ ꓶ 1 ꓕꓱ 14 ꓝꓲꓸ ꓗꓪ ꓐꓰ 20 ꓝꓲꓸ ꓗꓪ ꓛꓳꓽ ꓕꓯ ꓬꓰ-ꓢꓴ ꓡꓰ ꓬꓳ-ꓦ ꓔꓯ ꓐꓴꓲ ꓗꓷ ꓗꓸ ꓠꓯ ꓪꓴ-ꓢ ꓶꓼ ꓓꓳ ꓫꓱꓹ ꓓꓳ ꓚ ꓟꓸ ꓖꓶˍ ꓟ ꓥꓳ꓿ ꓢꓲ ꓒꓽ ꓬꓰ-ꓢꓴ ꓡꓰ ꓟꓸ ꓖꓶˍ ꓟ ꓔꓯ ꓕꓱ ꓠꓬꓲꓽ ꓙꓱ ꓗꓪ ꓐꓰ ꓟꓳꓻ ꓪ ꓡꓳ꓿ ꓕꓱ ꓕꓲ ꓙꓵꓹ ꓠꓬ ꓐꓲ ꓜꓲꓼˍ ꓟ ꓦꓬꓼ ꓠꓬꓲ ꓥ ꓡꓳ꓿ ꓦꓬꓼ ꓠꓬꓲ ꓐꓲ ꓡꓺꓳ꓿ ꓪꓴ-ꓢ ꓗꓴꓷꓼ ꓠꓶꓽ ꓡꓺꓳ꓿ ꓠꓴ ꓪꓽ ꓠꓲꓹ ꓟ ꓡꓶꓸ ꓢꓲ ꓪꓴ-ꓢ ꓶꓼ ꓓꓳ ꓫꓱꓹ ꓓꓳ ꓔꓯ ꓙꓵꓽ ꓐꓯˍ ꓡꓳ꓿ ꓕꓱ ꓗꓪ ꓐꓰ ꓔꓲ ꓒ ꓪ ꓔꓲ ꓑꓳ ꓩ-ꓣ-ꓢꓲ ꓡꓰ ꓬꓲ ꓙꓬ ꓐꓰ ꓒꓳꓹ ꓡꓰˍ ꓟ ꓚꓱꓹ ꓔꓯ ꓚ ꓟ ꓥ ꓡꓳ꓿ ꓔꓲ ꓒ ꓪ ꓔꓲ ꓑꓳ ꓩ-ꓣ-ꓢꓲ ꓡꓰ ꓟ-ꓘꓳ ꓕꓳ ꓶ ꓠꓬ ꓬꓲ ꓙꓬ ꓔꓯ ꓪꓴ-ꓢ ꓚꓱꓹ ꓙ ꓟ ꓟꓬꓱꓽ ꓦꓬꓼ ꓠꓬꓲ ꓔꓯ ꓟꓳꓻ ꓔ ꓟ ꓥꓳ꓿ ꓦꓬꓼ ꓠꓬꓲ ꓠꓶꓽ ꓡꓺꓳ ꓐꓯˍ ꓟ ꓠꓬ ꓚꓱꓹ ꓙ ꓟ ꓟꓬꓱꓽ ꓛꓲ ꓡ ꓟ ꓐꓰ ꓕꓱ ꓕꓲ ꓙꓵꓹ ꓠꓬ ꓪꓴ-ꓢ ꓬꓲ ꓤ ꓤ ꓔꓲ ꓔꓯ ꓟꓲ ꓠꓲ ꓗꓪ ꓝꓲ ꓩ ꓟ ꓑꓶꓸ ꓓꓴ ꓟꓴꓽ ꓗꓪ ꓗꓴꓷꓼ ꓠꓬ ꓟꓬꓽ ꓠꓬꓲ ꓠꓶꓽ ꓡ ꓟ ꓚꓱꓹ ꓥꓳ ꓐꓰ ꓚ ꓟ ꓥꓳ꓿ ꓝꓮꓲ ꓝꓸ ꓢꓲ ꓚꓱꓹ ꓙ ꓟ ꓠꓬ ꓠꓴ ꓠꓲꓹ ꓗꓪ ꓐꓰ ꓡꓲ ꓫꓴ ꓕꓲ ꓟ ꓥ ꓡꓳ꓿ ꓖꓳ ꓡꓱ ꓡꓲ ꓫꓴ ꓠꓬ ꓬꓲ ꓒꓴꓽ ꓟꓽ ꓙꓳ ꓖꓶˍ ꓟ ꓐꓶ ꓓꓴ ꓕꓱ ꓡ ꓠꓹ ꓟ ꓘꓴˍ ꓟ ꓒꓳꓹ ꓡꓰ ꓠꓹ ꓟ ꓐꓱ ꓶ ꓘꓴˍ ꓟ ꓥꓳ ꓐꓰ ꓐꓯˍ ꓟ ꓥꓳ꓿ ꓪꓴ-ꓢ ꓠꓴ ꓠꓲꓹ ꓡꓲ ꓫꓴ ꓥ ꓟꓲ ꓬꓲ ꓔꓯ ꓮ ꓟꓬ ꓠꓲꓹ ꓠꓴˍ ꓟ ꓔꓯ ꓟꓸ ꓖꓶ ꓠꓹ ꓔ ꓟ ꓬꓲ ꓙꓵꓽ ꓥ ꓟꓲ ꓥ ꓡꓳ꓿ ꓖꓳ ꓟ ꓐꓶ ꓓꓴ ꓣꓳ ꓜꓶꓻ ꓣꓳ ꓔꓬ ꓟ ꓠꓬ ꓪꓴ-ꓢ ꓐꓰ ꓣꓳ ꓛꓳꓽ ꓒꓰꓹ ꓐꓴ ꓔꓯ ꓠꓴ ꓠꓲꓹ ꓟꓸ ꓖꓶ ꓠꓹ ꓔ ꓟ ꓬꓲ ꓙꓵꓽ ꓥꓳ ꓐꓰ ꓐꓯˍ ꓡꓳ꓿ ꓣꓳ ꓜꓶꓻ ꓠꓬ ꓠꓬꓲꓽ ꓚꓱꓹ ꓔꓯ ꓛꓳˍ ꓟ ꓥꓳ꓿ ꓕꓲ ꓚꓱꓹ ꓠꓬ ꓬꓲ ꓙꓵꓽ ꓦꓬꓼ ꓠꓬꓲ ꓬꓲ ꓘꓳꓼ ꓐꓰ ꓣꓳ ꓔꓯ ꓙꓵꓻˍ ꓟ ꓥ ꓢꓲ ꓝꓮꓲ ꓕꓲ ꓚꓱꓹ ꓠꓬ ꓣꓳ ꓪꓴꓽ ꓟꓴ ꓡ ꓟ ꓙꓵꓻ ꓥ ꓟ ꓫꓳˍ ꓟ ꓙꓵꓻ ꓤ ꓠꓱ ꓜꓶ ꓞꓳ ꓡꓱ ꓜꓶ ꓞꓳ ꓟꓳꓽ ꓜꓶˍ ꓐꓰ ꓫꓵꓻˍ ꓟ ꓜꓶ ꓕꓱ ꓡꓱ ꓫꓵꓽ ꓗꓪ ꓐꓰ ꓫꓬꓹ ꓔꓱꓹ ꓔ ꓟ ꓥꓳ꓿ ꓙꓵꓻ ꓠꓲꓽ ꓠꓬ ꓣꓳ ꓜꓶꓻ ꓗꓪ ꓔꓱꓹˍ ꓟ ꓦ ꓕꓲ ꓒꓳꓹ ꓗꓪ ꓧꓪ ꓟꓶ ꓠꓹ ꓟ ꓬꓲ ꓚ ꓟ ꓥꓳ꓿ ꓬꓰ-ꓢꓴ ꓘꓪ ꓟ ꓔꓯ ꓟꓽ ꓙꓽ ꓠꓹ ꓟ ꓮꓽ ꓙꓵ ꓢꓴ ꓠꓽ ꓠꓹ ꓠꓽ ꓔ ꓡꓳ꓿ ꓪꓴ-ꓢ ꓘꓪ ꓟ ꓔꓯ ꓐꓰ ꓙꓽ ꓟꓶ ꓠꓹ ꓟ ꓟꓹ ꓟ ꓟ ꓡꓲ ꓥ ꓟꓲ ꓣꓳ ꓔꓯ ꓬꓲ ꓚ ꓔ ꓚ ꓟ ꓥꓳ꓿ ꓟꓲ ꓠꓯ ꓞꓳ ꓤ ꓠꓲꓹ ꓟ ꓠꓯꓸꓼ ꓗꓪ ꓐꓰ ꓕꓲ ꓚ ꓠꓴ ꓠꓲꓹ ꓐꓰ ꓒꓴꓽ ꓛꓳˍ ꓟ ꓗꓪ ꓣꓳ ꓔꓯ ꓒꓳꓹ ꓡꓰ ꓠꓹ ꓟ ꓬꓲ ꓚ ꓝꓲ ꓐꓰ ꓐꓰ ꓢꓲ ꓶꓼ ꓓꓳ ꓫꓱꓹ ꓓꓳ ꓔꓯ ꓬꓲ ꓟꓶꓽ ꓢꓰꓼ ꓗꓷ ꓟ ꓥꓳ꓿ ꓠꓽ ꓠ ꓘꓳ ꓣꓴ ꓢ ꓮꓽ ꓙꓵ ꓔꓯ ꓮꓽ ꓘꓶꓻ ꓫꓸ ꓟꓳ꓿